Was blind, but now I see. ꓠꓲꓹ ꓠꓵ ꓟ ꓬꓲꓼ ꓤ ꓠꓬꓲ ꓤ ꓐꓴ ꓐꓰ ꓕꓲ ꓪꓺꓼ ꓪꓴ-ꓢ ꓐꓯ ꓘꓶ ꓗꓪ ꓙꓳˍ ꓟ ꓔꓯ ꓢꓳ ꓙ ꓡꓯꓽ ꓘꓳ ꓠꓲꓹ ꓫꓵˍ ꓟ ꓟꓸ ꓟꓲ ꓠꓬ ꓬ-ꓗꓴ ꓕꓳ ꓶ ꓗꓪ ꓡ ꓛꓱ ꓔꓯ ꓙꓵꓽ ꓠꓯꓹ ꓟ ꓟꓸ ꓟꓲ ꓗꓪ ꓐꓰ ꓢꓳ ꓙ ꓡꓯꓽ ꓘꓳ ꓠꓲꓹ ꓫꓵˍ ꓡꓳ꓿ ꓬ-ꓗꓴ ꓕꓳ ꓶ 3 ꓕꓱ 9 ꓝꓲꓸ ꓗꓪ ꓣꓳ ꓠꓬ ꓡ ꓛꓱ ꓡꓰ ꓢꓲ ꓒꓽ ꓐꓰ ꓐꓹ ꓐ ꓪꓴ-ꓢ ꓔꓯ ꓫꓱꓸ ꓖꓶˍ ꓡꓳ꓿ ꓝꓮꓲ ꓣꓳ ꓠꓬ ꓡ ꓛꓱ ꓕꓱ ꓟ ꓡꓰ ꓪꓴ-ꓢ ꓒꓬꓱꓽ ꓔꓯ ꓛꓳ ꓢꓲ ꓚꓰꓼ ꓔ ꓟ ꓞꓳ ꓤ ꓔꓯ ꓙꓱꓽˍ ꓡꓳ꓿ ꓕꓱ ꓟ ꓪꓴ-ꓢ ꓐꓯ ꓘꓶꓽ ꓗꓪ ꓐꓰ ꓣꓳ ꓔꓯ ꓮꓽ ꓘꓶꓸ ꓐꓰ ꓮꓽ ꓘꓶꓸ ꓠꓯꓸ ꓟ ꓐꓯ ꓘꓶꓽ ꓮꓽ ꓘꓶꓸ ꓙꓳ ꓠ ꓔ ꓟ ꓐꓯ ꓘꓶꓽ ꓬꓲꓼ ꓠꓬꓲꓸ ꓖꓶ ꓡ ꓟ ꓥ ꓪ꓿ ꓣꓳ ꓡ ꓛꓱ ꓕꓱ ꓟ ꓠꓬ ꓪꓴ-ꓢ ꓔꓯ ꓫꓱꓸ ꓖꓶ ꓠꓹ ꓟ ꓙꓲˍ ꓟ ꓟꓬꓱꓽ ꓬꓰ ꓠꓹ ꓟ ꓬꓲꓼ ꓤ ꓠꓬꓲ ꓤ ꓐꓴ ꓐꓰ ꓢꓯꓼ ꓖꓶ ꓡꓯꓽ ꓘꓳ ꓠꓹ ꓟ ꓠꓲꓹ ꓗꓳ ꓖꓶ ꓡꓯꓽ ꓘꓳ ꓠꓹ ꓟ ꓠꓲꓹ ꓫꓸ ꓢꓴ ꓔꓯ ꓠꓲꓹ ꓗꓳ ꓖꓶ ꓢꓲ ꓢꓯꓼ ꓐꓽ ꓢꓴ ꓔꓯ ꓢꓯꓼ ꓖꓶ ꓡꓯꓽ ꓘꓳ ꓠꓹ ꓟ ꓪꓴ-ꓢ ꓡꓰ ꓚꓰꓼ ꓔ ꓟ ꓥꓳ꓿ ꓪꓴ-ꓢ ꓬꓲ ꓒꓬꓱꓽ ꓔꓯ ꓔꓯꓺ ꓢꓲ ꓚꓰꓼ ꓔ ꓡꓳ ꓐꓰ ꓢꓯꓼ ꓫꓸ ꓕꓳ ꓗꓪ ꓙꓳˍ ꓡꓳ꓿ ꓪꓴ-ꓢ ꓡꓰ ꓢꓯꓼ ꓦ ꓧꓳꓽ ꓖꓶ ꓢꓲ ꓞꓳ ꓤ ꓕꓱ ꓟ ꓔꓯ ꓢꓯꓸ ꓡ ꓝꓲ ꓐꓯˍ ꓟ ꓟꓲ ꓬꓲ ꓚꓰꓹ ꓐꓴ ꓕꓳ ꓶ ꓗꓪ ꓣꓳ ꓡꓳꓸ ꓢꓷꓸ ꓔꓬ ꓟ ꓥꓳ꓿ ꓖꓳ ꓠꓬ ꓬꓲꓼ ꓤ ꓠꓬꓲ ꓤ ꓐꓴ ꓣꓳ ꓔꓯ ꓪꓴ-ꓢ ꓡꓰ ꓙꓲˍ ꓟ ꓗꓪ ꓣꓱꓽ ꓠꓹ ꓟ ꓪꓴ-ꓢ ꓖꓶ ꓔ ꓟ ꓕꓱ ꓟ ꓠꓬ ꓣꓳ ꓚꓲ ꓛꓬ ꓠꓲꓹ ꓫꓵˍ ꓟ ꓡꓰ ꓐꓰ ꓣꓳ ꓠꓲꓹ ꓡꓶꓽ ꓔꓯ ꓛꓳ ꓢꓲ ꓮ ꓡꓲ ꓫꓸ ꓕꓱ ꓠꓲꓹ ꓫꓵ ꓮ ꓡꓲ ꓫꓸ ꓕꓱ ꓬꓲꓼ ꓤ ꓠꓬꓲ ꓤ ꓔꓯ ꓟꓽ ꓧꓳꓹ ꓟꓽ ꓪꓽ ꓡꓯꓽ ꓘꓳˍ ꓟ ꓠꓯꓸꓼ ꓗꓪ ꓐꓰ ꓫꓸ ꓕꓱ ꓓꓳ ꓡ ꓟ ꓙꓱꓽ ꓘꓶꓽ ꓥ ꓟꓲ ꓮ ꓡꓲ ꓠꓲꓹ ꓫꓸ ꓡꓰ ꓕꓱ ꓗꓹ ꓕꓱ ꓡꓱ ꓬꓰˍ ꓥꓳ ꓐꓯ ꓠꓬ ꓕꓱ ꓟ ꓗꓪ ꓐꓰ ꓣꓳ ꓫꓸ ꓕꓱ ꓘꓶꓽ ꓠꓬ ꓪꓴ-ꓢ ꓟꓲꓽ ꓙꓬ ꓗꓪ ꓮꓸ ꓓꓲꓽ ꓥꓶˍ ꓟ ꓒꓬꓱꓼ ꓡ ꓢꓲ ꓝꓸ ꓖꓶ ꓣꓳ ꓫꓸ ꓕꓱ ꓘꓶꓽ ꓗꓪ ꓐꓰ ꓣꓳ ꓔꓯ ꓪꓴ-ꓢ ꓡꓰ ꓐꓯ ꓟꓴ ꓘꓶꓽˍ ꓥꓳ ꓐꓯˍ ꓟ ꓢꓲꓽ ꓫꓬ ꓕꓳ ꓗꓪ ꓙꓳˍ ꓟ ꓥꓳ꓿ ꓬꓲꓼ ꓤ ꓠꓬꓲ ꓤ ꓐꓴ ꓖꓳ ꓡꓱ ꓠꓬ ꓟꓶ ꓣꓳ ꓕꓱ ꓗꓪ ꓟꓸ ꓟꓲ ꓕꓱ ꓟ ꓗꓪ ꓡꓳꓸ ꓠꓬ ꓕꓯ ꓣꓳ ꓡ ꓛꓱ ꓔꓯ ꓙꓵꓽ ꓠꓯꓹ ꓟ ꓟꓸ ꓟꓲ ꓬ-ꓗꓴ ꓕꓳ 3 ꓕꓱ ꓗꓪ ꓟꓸ ꓖꓶ ꓡ꓿ ꓣꓳ ꓡ ꓛꓱ ꓕꓱ ꓟ ꓠꓬ ꓕꓲ ꓗꓳꓹ ꓓꓵꓽ ꓗꓪ ꓮꓸ ꓓꓲꓽ ꓟꓽ ꓙꓲˍ ꓟ ꓕꓲ ꓫꓵꓽ ꓥ ꓙꓳ꓿ ꓡ ꓛꓱ ꓕꓱ ꓟ ꓠꓬ ꓣꓳ ꓙꓲˍ ꓟ ꓗꓪ ꓪꓴ-ꓢ ꓔꓯ ꓫꓱꓸ ꓖꓶˍ ꓟ ꓪꓴ-ꓢ ꓠꓲꓹ ꓡꓶꓽ ꓛꓳˍ ꓟ ꓪꓴ-ꓢ ꓔꓯ ꓓꓵꓽ ꓙꓽ ꓢꓲ ꓪꓴ-ꓢ ꓠꓯꓸꓼ ꓗꓪ ꓙꓳˍ ꓟ ꓙꓽ ꓗꓴ ꓠꓲꓹ ꓢꓲ ꓠꓲꓹ ꓐꓲ ꓞꓹ ꓠꓬꓲ ꓐꓰ ꓢꓯꓸ ꓔꓬ ꓥꓳ ꓐꓯ ꓠꓬ ꓙꓲˍ ꓟ ꓙꓳˍ ꓟ ꓑꓶꓸ ꓓꓴ ꓙꓲˍ ꓟ ꓫꓸ ꓕꓱ ꓓꓳ ꓡ ꓥ ꓙꓳ꓿ ꓢꓲ ꓒꓽ ꓬꓰ-ꓢꓴ ꓡꓰ ꓕꓱ ꓡꓱ ꓐꓯˍ꓿ ꓟꓽ ꓙꓲˍ ꓟ ꓙꓳˍ ꓕꓯ ꓠꓬꓲ ꓠꓲ ꓥꓶˍ ꓟ ꓫꓸ ꓕꓱ ꓓꓳ ꓡ ꓙꓳ꓿ ꓡꓳꓸ ꓠꓬ ꓟꓶ ꓕꓱ ꓗꓪ ꓣꓳ ꓡꓳꓸ ꓠꓬ ꓕꓯ ꓣꓳ ꓔꓯ ꓬ-ꓗꓴ ꓡꓰ ꓘꓶꓸ ꓖꓶ ꓡ ꓟ ꓗꓪ ꓥ ꓟꓲ ꓡ ꓛꓱ ꓕꓱ ꓟ ꓠꓬ ꓙꓳ ꓖꓳ ꓓꓱ ꓡꓯꓼ ꓗꓸ ꓬꓲ ꓧꓶꓸ ꓤ ꓥ ꓢꓲ ꓬꓲ ꓓꓽ ꓟ ꓔꓯ ꓘꓶꓽ ꓘꓹ ꓡꓳ꓿ ꓮꓸ ꓔꓳꓸ ꓟꓶꓽ ꓜꓲꓼ ꓕꓲ ꓟ ꓡꓰ ꓢꓲꓹ ꓠꓯ ꓓꓽ ꓟ ꓔꓯ ꓛꓴ ꓐꓬ ꓡꓰ ꓝꓲˍ ꓟ ꓔꓯ ꓓꓵꓽ ꓙ ꓠꓬꓲ ꓙꓳ꓿ ꓡ ꓛꓱ ꓠꓬ ꓮꓸ ꓔꓳꓸ ꓥ ꓢꓲ ꓖꓳ ꓓꓱ ꓡꓯꓼ ꓗꓸ ꓗꓳ ꓡꓳ ꓗꓪ ꓥꓶ ꓓꓰˍ ꓟ ꓡꓯꓼ ꓗꓸ ꓥ ꓢꓲ ꓠꓬꓲ ꓕꓲ ꓗꓳꓹ ꓓꓵ ꓡꓱꓸꓼ ꓔꓯ ꓟꓽ ꓫꓬꓻ ꓟ ꓗꓷ ꓡꓰ ꓝꓲˍ ꓟ ꓗꓪ ꓐꓰ ꓕꓲ ꓜꓲ ꓡꓱꓸꓼ ꓔꓯ ꓛꓬꓼ ꓟꓵꓽ ꓮꓸ ꓔꓳꓸ ꓓꓳꓼ ꓐꓬ ꓡ ꓝꓲ ꓐ ꓡ ꓡꓳ ꓙꓳ꓿ ꓡ ꓛꓱ ꓕꓱ ꓟ ꓣꓳ ꓡ ꓛꓱ ꓕꓱ ꓟ ꓪꓴ-ꓢ ꓡꓰ ꓖꓶ ꓔ ꓟ ꓡ ꓛꓱ ꓐꓯˍ ꓟꓲ ꓙꓲˍ ꓟ ꓣꓱꓽ ꓠꓹ ꓟ ꓪꓴ-ꓢ ꓬꓲ ꓔꓶ ꓙꓱꓽ ꓔꓯ ꓟꓽ ꓪꓽ ꓡꓰˍ ꓥꓳ ꓐꓯ ꓠꓬ ꓮꓸ ꓓꓲꓽ ꓥꓶˍ ꓟ ꓕꓲ ꓫꓵꓽ ꓥ ꓪ꓿ ꓟꓽ ꓙꓲˍ ꓟ ꓓꓳꓼ ꓐꓲ ꓞꓹ ꓟ ꓥ ꓪ ꓐꓰ ꓬ-ꓗꓴ ꓡꓰ ꓣꓳ ꓔꓯ ꓬꓲꓼ ꓠꓬꓲꓸ ꓖꓶ ꓡ ꓡꓳ꓿ ꓬꓲꓼ ꓤ ꓠꓬꓲ ꓤ ꓐꓴ ꓖꓳ ꓠꓬ ꓣꓳ ꓡ ꓛꓱ ꓙꓳ ꓢꓴ ꓥ ꓕ ꓑꓳꓸ ꓠꓬ ꓕꓱ ꓟ ꓔꓯ ꓓꓵꓽ ꓙ ꓠꓬꓲ ꓠ ꓔ ꓥꓳ꓿ ꓡ ꓛꓱ ꓙꓳ ꓢꓴ ꓥ ꓕ ꓑꓳꓸ꓾ ꓫꓸ ꓕꓱ ꓗꓴꓸ ꓢꓴ ꓥ ꓕ ꓑꓳꓸ꓾ ꓞꓳ ꓤ ꓕꓯ ꓕꓲ ꓫꓵꓽ ꓟ ꓙꓱꓽ ꓤ ꓟ ꓤ ꓔꓯ ꓐꓯ ꓟꓽ ꓛꓳ꓿ ꓬꓲ ꓪꓽ ꓖꓶ ꓡ ꓛꓱ ꓙꓳˍ꓿ ꓖꓳ ꓡꓱ ꓥ ꓟꓲ ꓙꓱꓽ ꓤ ꓟ ꓤ ꓠꓬ ꓪꓴ-ꓢ ꓔꓯ ꓒꓳꓹ ꓔꓳꓹˍ ꓟ꓾ ꓪꓴ-ꓢ ꓠꓲꓹ ꓟ ꓦꓶꓽˍ ꓟ ꓙꓱꓽ ꓤ ꓟ ꓤ ꓪꓴ-ꓢ ꓔꓯ ꓛꓬꓻ ꓗꓷ ꓐꓯ ꓫꓵꓽ ꓟꓽ ꓙꓳ꓿ ꓞꓳ ꓤ ꓕꓯ ꓕꓲ ꓫꓵꓽ ꓟ ꓪꓴ-ꓢ ꓬꓲ ꓐꓬꓱꓽ ꓐꓰ ꓬꓲ ꓒꓬꓱꓽ ꓔꓯ ꓔꓯꓺ ꓔ ꓟ ꓞꓳ ꓤ ꓕꓯ ꓕꓲ ꓫꓵꓽ ꓟ ꓪꓴ-ꓢ ꓔꓯ ꓔꓳꓹˍ ꓟ꓾ ꓪꓴ-ꓢ ꓔꓯ ꓛꓬꓻ ꓗꓷˍ ꓟ꓾ ꓪꓴ-ꓢ ꓡꓰ ꓕꓼ ꓬꓰ ꓐꓯˍ ꓟ ꓔꓯ ꓬꓰˍ ꓟ꓾ ꓪꓴ-ꓢ ꓬꓲ ꓘꓳ ꓘꓶꓽ ꓔꓯ ꓟꓽ ꓠ ꓠꓹ ꓟ ꓠꓬ ꓢꓶꓽ ꓟꓳˍ ꓥ ꓟꓲ ꓟꓽ ꓙꓽ ꓜꓲꓼˍ꓿ ꓠꓸ ꓑꓳ ꓐꓯ ꓙꓽ ꓡꓰ ꓟꓽ ꓙꓽ ꓜꓲꓼ꓿ ꓠꓬ ꓢꓶꓽ ꓟꓳˍ ꓖꓶ ꓟꓽ ꓡꓳꓸ ꓓꓳ ꓡ꓿ ꓪꓴ-ꓢ ꓡꓰ ꓔꓱꓹˍ ꓟ ꓚꓱꓹ ꓟꓸ ꓖꓶˍ ꓥ ꓟꓲ ꓟꓽ ꓡꓳꓸ ꓓꓳ ꓡ꓿ ꓔꓱꓹˍ ꓟ ꓚꓱꓹ ꓐꓯ ꓖꓶˍ ꓥ ꓟꓲ ꓟꓽ ꓙꓽ ꓜꓲꓼ ꓐꓰ ꓢꓲꓽ ꓫꓬ ꓕꓳ ꓗꓪ ꓕꓱ ꓡꓱ ꓐꓯˍ ꓟ ꓥꓳ꓿ ꓖꓳ ꓠꓬ ꓣꓳ ꓪꓴ-ꓢ ꓤ ꓠꓱ ꓬꓲ ꓠꓲ ꓫꓵˍ ꓥꓳ ꓐꓯ ꓠꓬ ꓕꓲ ꓣꓳ ꓡꓰ ꓕꓲ ꓣꓳ ꓣꓳ ꓠꓬ ꓡ ꓛꓱ ꓔꓯ ꓟ ꓔꓯ ꓮꓽ ꓘꓶꓸ ꓤ ꓟꓳ ꓠ ꓔ ꓐꓷˍ꓿ ꓬꓲꓼ ꓤ ꓠꓬꓲ ꓤ ꓐꓴ ꓡ ꓛꓱ ꓔꓯ ꓟꓽ ꓤ ꓟꓳ ꓢꓲ ꓠꓲ ꓓꓵꓽ ꓙꓽˍ ꓟ ꓡꓰ ꓐꓰ ꓠꓲꓹ ꓫꓵˍ ꓟ ꓡꓰ ꓐꓰ ꓬꓰˍ ꓥꓳ ꓐꓯ ꓠꓬ ꓣꓳ ꓕꓲ ꓠꓬꓲ ꓠꓬ ꓐꓯ ꓟꓴ ꓘꓶꓽˍ ꓟ ꓗꓪ ꓢꓲ ꓒꓽ ꓪꓴ-ꓢ ꓡꓰ ꓕꓲ ꓘꓶꓽ ꓡꓰ ꓕꓲ ꓘꓶꓽ ꓣꓳ ꓔꓯ ꓠꓴ ꓫꓸ ꓕꓱ ꓔ ꓟ ꓐꓯ ꓘꓶꓽ ꓙꓵ ꓠꓬ ꓖꓳ ꓕꓲ ꓠꓬꓲ ꓗꓪ ꓬꓲ ꓡꓰ ꓟꓳꓸ ꓖꓶ ꓓꓳ ꓡ ꓥꓳ ꓐꓯˍ ꓟ ꓟꓸ ꓟꓲ ꓗꓪ ꓙꓳˍ ꓡꓳ꓿ ꓖꓳ ꓠꓬ ꓕꓱ ꓟ ꓔꓯ ꓟꓳꓸ ꓣꓳ ꓟꓬꓽ ꓠꓬꓲ ꓢꓷꓸ ꓡꓰ ꓠꓹ ꓟ ꓕꓱ ꓗꓪ ꓢꓲ ꓒꓽ ꓬꓰ-ꓢꓴ ꓡꓰ ꓐꓯˍ ꓟ ꓢꓲꓹ ꓜꓲˍ ꓐꓰ ꓢꓷꓹ ꓢꓶ ꓔꓯ ꓥꓳ꓿ ꓗꓪ ꓐꓰ ꓢꓲ ꓒꓽ ꓬꓰ-ꓢꓴ ꓡꓰ ꓐꓯ ꓖꓶ ꓡ ꓟ ꓐꓯ ꓘꓶꓽ ꓗꓪ ꓐꓰ ꓣꓳ ꓟꓬ ꓠꓬꓲ ꓔꓲ ꓢꓲꓽ ꓡꓰ ꓙꓽ ꓜꓲꓼ ꓡꓰ ꓐ ꓡ꓿ ꓟ-ꓕꓲ ꯊꓳ ꓶ 12 ꓕꓱ ꓗꓪ 33 ꓝꓲꓸ ꓗꓪ ꓐꓰ ꯊꓱ ꓡꓱ ꓐꓯ꓾ ꓢꓲꓹ ꓜꓲ ꓙꓲˍ ꓠꓬ ꓢꓲꓹ ꓢꓶˍ ꓟꓲ ꓙꓲ ꓢꓲ꓾ ꓢꓲꓹ ꓜꓲ ꓟꓽ ꓙꓲˍ ꓠꓬ ꓢꓲꓹ ꓢꓶˍ ꓟꓲ ꓟꓽ ꓙꓲ ꓐꓰ ꓚꓬꓹ ꓪ ꓓꓻˍ ꓡꓳ꓿ ꓢꓲꓹ ꓜꓲ ꓔꓯ ꓠꓽ ꓬꓲ ꓢꓶꓽ ꓗꓪ ꓐꓰ ꓢꓷꓸ ꓡꓰˍ ꓥꓳ꓿ ꓓꓳꓼ ꓩꓴ ꓬꓲ ꓤ ꓐꓴ ꓠꓴ ꓪꓽ ꓠꓬ ꓥꓶˍ ꓟ ꓡ ꓞꓳ ꓥ ꓠꓬꓲ ꓙꓲˍ ꓟ ꓥꓳꓽ ꓮ ꓡꓲ ꓐꓯ ꓓꓳ ꓡ ꓗꓴꓸ ꓢꓰꓽ꓿ ꓮ ꓡꓲ ꓐꓯ ꓠꓬ ꓠꓴ ꓪꓽ ꓠꓲꓹ ꓟ ꓠꓯꓸꓼ ꓗꓪ ꓐꓲ ꓞꓹ ꓟ ꓗꓪ ꓐꓰ ꓟꓷꓽ ꓠꓷꓹ ꓗꓪ ꓐꓯ ꓓꓳ ꓡ ꓟ ꓥ ꓡꓳ꓿ ꓕꓯ ꓢꓲ ꓒꓽ ꓬꓰ-ꓢꓴ ꓡꓰ ꓟꓲ ꓠꓯ ꓗꓪ ꓡ ꓕꓯ ꓪꓴ-ꓢ ꓡꓰ ꓢꓲ ꓔ ꓟ ꓑ ꓢꓯꓼ ꓗꓳ ꓡꓳ ꓗꓪ ꓧꓳꓽ ꓪꓴꓸ ꓟꓴ ꓢꓴ ꓐꓴ ꓔꓯ ꓐꓯ ꓖꓶˍ ꓟ ꓥ ꓪ꓿ ꓢꓲ ꓒꓽ ꓬꓰ-ꓢꓴ ꓡꓰ ꓬꓲ ꓠꓬ ꓔꓱꓹ ꓔꓱꓹ ꓐꓰ ꓪꓴ-ꓢ ꓗꓪ ꓐꓰ ꓡꓻˍ ꓟ ꓐꓰ ꓢꓯꓼ ꓟꓬ ꓙ ꓖꓴ ꓟꓸ ꓖꓶ ꓡ ꓟ ꓠꓬꓲ ꓟꓳꓻ ꓓꓴ ꓔꓯꓹ ꓖꓶ ꓡ ꓟ ꓞꓳ ꓤ ꓔꓯ ꓢꓯꓼ ꓟꓬ ꓝꓸ ꓖꓶ ꓟ ꓓꓳ ꓮꓽ ꓠꓱ ꓕꓯ ꓡꓰ ꓙ ꓟꓳ ꓔ ꓟ ꓟꓲ ꓠꓯ ꓗꓪ ꓛꓲ ꓡꓳ ꓐꓰ ꓬꓲ ꓪꓽ ꓔꓯ ꓟꓸ ꓖꓶˍ ꓥ ꓟꓲ ꓟꓽ ꓙꓲˍ꓿ ꓟꓽ ꓙꓲˍ ꓟ ꓠꓬ ꓫꓵꓽ ꓑꓶꓸ ꓓꓴ ꓐꓯ ꓕꓯ ꓠꓲꓹ ꓟ ꓗꓪ ꓥꓶˍ ꓟ ꓐꓲ ꓞꓹ ꓠꓬꓲ ꓮ ꓡꓲ ꓐꓰ ꓢꓲ ꓠꓬ ꓙꓲˍ ꓟ ꓥꓳꓽ ꓕꓱ ꓗꓴꓸ ꓢꓲ ꓐꓰ ꓢꓲ ꓒꓽ ꓬꓰ-ꓢꓴ ꓡꓰ ꓐꓯˍ ꓟ ꓥꓳ꓿ ꓖꓳ ꓕꓯ ꓠꓬ ꓞꓳ ꓙꓲ ꓠꓬ ꓬꓲ ꓠꓯꓸꓼ ꓗꓪ ꓙꓲˍ ꓟ ꓓꓯꓹ ꓠꓬꓲ ꓙꓲˍ ꓟ ꓣꓳ ꓓꓳ ꓡ ꓡꓳ꓿ ꓞꓳ ꓥꓶˍ ꓟꓲ ꓬꓲ ꓠꓯꓸꓼ ꓗꓪ ꓥꓶˍ ꓟ ꓓꓯꓹ ꓠꓬꓲ ꓥꓶˍ ꓟ ꓣꓳ ꓓꓳ ꓡ ꓡꓳ꓿ ꓥꓪ ꓠꓴ ꓪꓽ ꓔꓯ ꓐꓯ ꓖꓶˍ ꓠꓬꓲ ꓙꓲ ꓖꓴ ꓟꓽ ꓙꓳˍ ꓟ ꓫꓸ ꓕꓱ ꓢꓴ ꓐꓴ ꓐꓯ ꓘꓶ ꓮꓽ ꓙꓵ ꓠꓬ ꓐꓯ ꓟꓴ ꓘꓶꓽˍ ꓟ ꓦꓬꓼ ꓠꓬꓲ ꓗꓪ ꓕꓲ ꓘꓶꓽ ꓡꓰ ꓕꓲ ꓘꓶꓽ ꓢꓪꓸ ꓠ ꓗꓷ ꓡꓰˍ ꓥꓳ꓿ ꓮ ꓡꓲ ꓐꓯ ꓠꓬ ꓠꓴ ꓐꓯ ꓘꓶꓽ ꓗꓪ ꓐꓰ ꓠꓴ ꓔꓯ ꓜꓳꓽˍ ꓟ ꓙꓲ ꓫꓬꓼˍ ꓟ ꓚꓬꓹ ꓖꓶˍ ꓥꓳ꓿ ꓝꓮꓲ ꓠꓬ ꓠꓴ ꓐꓯ ꓘꓶꓽ ꓗꓪ ꓐꓰ ꓠꓴ ꓔꓯ ꓛꓬꓻ ꓖꓴ ꓐꓯ ꓞꓷꓹˍ ꓥꓳ ꓙꓳ꓿ ꓕꓱ ꓟ ꓢꓲ ꓒꓽ ꓬꓰ-ꓢꓴ ꓡꓰ ꓐꓯˍ ꓟ ꓥꓳ꓿ ꓢꓲ ꓒꓽ ꓬꓰ-ꓢꓴ ꓡꓰ ꓟꓲ ꓠꓯ ꓞꓳ ꓤ ꓔꓯ ꓒꓬꓱꓽ ꓔꓳꓹ ꓟꓬ ꓔꓳꓹ ꓙꓳ ꓗꓽ ꓖꓶˍ ꓟ ꓐꓯ ꓘꓶꓽ ꓥꓳ꓿ ꓖꓳ ꓠꓬꓲ ꓣꓳ ꓙꓲ-ꓢꓴ ꓢꓲ ꓤ ꓐꓴ ꓕꓲ ꓣꓳ ꓡꓰ ꓕꓲ ꓣꓳ ꓥ ꓟꓲ ꓣꓳ ꓠꓯꓸꓼ ꓗꓪ ꓚꓵ ꓚꓵ ꓙꓲˍ ꓟ ꓪꓴ-ꓢ ꓡꓰ ꓥꓳ ꓐꓯˍ ꓟ ꓙꓳ ꓠ ꓔ ꓐꓯˍ ꓟ ꓕꓱ ꓟ ꓔꓯ ꓣꓳ ꓧꓪꓸ ꓛꓲ ꓓꓴ ꓠ ꓔ꓿ ꓪꓴ-ꓢ ꓬꓲ ꓡꓰ ꓮ ꓡꓲ ꓐꓯˍ ꓠꓲꓹ ꓟ ꓢꓲꓽ ꓫꓬ ꓢꓴ ꓠꓬ ꓪꓴ-ꓢ ꓔꓯ ꓟꓳꓻ ꓪ ꓥꓳ ꓙꓳ꓿ ꓟ-ꓕꓲ ꓕꓳ 5 ꓕꓱ ꓗꓪ ꓦꓲ-ꓐꓬꓱ ꓕꓳ ꓗꓪ ꓥ ꓟꓲ ꓖꓳ ꓡꓱ ꓐꓯˍ ꓠꓲꓹ ꓟ ꓢꓲꓽ ꓫꓬ ꓢꓴ ꓠꓬ ꓪꓴ-ꓢ ꓔꓯ ꓟꓳꓻ ꓪ ꓥꓳ꓿ ꓠꓲꓹ ꓟ ꓟꓽ ꓢꓲꓽ ꓫꓬ ꓟ ꓠꓬ ꓪꓴ-ꓢ ꓔꓯ ꓟꓳꓻ ꓪ ꓓꓴ ꓟꓽ ꓙꓳ꓿ ꓠꓲꓹ ꓟ ꓕꓱ ꓟ ꓠꓯꓸꓼ ꓗꓪ ꓥꓶˍ ꓟ ꓟꓽ ꓙꓲˍ ꓟ ꓐꓲ ꓞꓹ ꓕꓯ ꓪꓴ-ꓢ ꓔꓯ ꓟꓳꓻ ꓪ ꓠꓹ ꓟ ꓬꓲ ꓚꓱꓹ ꓟꓽ ꓙꓳ꓿ ꓠꓲꓹ ꓟ ꓠꓯꓸꓼ ꓗꓪ ꓥꓶˍ ꓟ ꓟꓽ ꓙꓲˍ ꓟ ꓐꓲ ꓞꓹ ꓟ ꓗꓪ ꓐꓰ ꓮ ꓡꓲ ꓗꓷ ꓡꓰ ꓐꓯ ꓕꓯ ꓠꓬ ꓬꓲꓼ ꓤ ꓠꓬꓲ ꓤ ꓐꓴ ꓔꓯ ꓙꓱꓽ ꓠꓲꓹ ꓫꓵˍ ꓟ ꓢꓰꓼ ꓠꓲꓹ ꓫꓵˍ ꓟ ꓗꓸ ꓧꓪ ꓠꓲꓹ ꓫꓵˍ ꓟ ꓠꓲꓹ ꓟ ꓙꓳˍ ꓡꓳ꓿ ꓠꓲꓹ ꓟꓲ ꓪꓴ-ꓢ ꓤ ꓠꓱ ꓐꓴ ꓠꓯꓸꓼ ꓗꓪ ꓕꓱ ꓡꓱ ꓡꓳ ꓫꓵꓽ ꓙꓳˍ ꓥꓳ ꓐꓯ ꓠꓬ ꓥꓳ ꓡꓳꓸ ꓓꓴ ꓟꓽ ꓙꓳ꓿ ꓬꓲꓼ ꓤ ꓠꓬꓲ ꓤ ꓐꓴ ꓣꓳ ꓠꓯꓸꓼ ꓗꓪ ꓕꓲ ꓣꓳ ꓛꓳ ꓕꓲ ꓣꓳ ꓢꓰꓼ ꓡꓯꓽ ꓘꓳ ꓔꓳꓹ ꓡꓯꓽ ꓘꓳ ꓠꓬꓲ ꓬꓰ ꓔꓬ ꓥꓳ ꓐꓯ ꓠꓬ ꓥꓶˍ ꓟ ꓓꓯꓹ ꓟ ꓥꓳ꓿ ꓢꓲ ꓒꓽ ꓬꓰ-ꓢꓴ ꓡꓰ ꓐꓯˍ ꓟ ꓡꓰ ꓐꓰ ꓥꓳ꓿ ꓢꓲ ꓢꓶꓽ ꓠꓬ ꓢꓲ ꓜꓲ ꓙꓲˍ ꓥꓳ ꓐꓯ ꓠꓬ ꓢꓲ ꓢꓶꓽ ꓖꓶ ꓙꓲˍ ꓖꓳ ꓟ ꓑꓶꓸ ꓓꓴ ꓣꓳ ꓠꓯꓸꓼ ꓗꓪ ꓙꓲˍ ꓟ ꓙꓳˍ ꓕꓯ ꓠꓬ ꓕꓯꓽ ꓢꓲ ꓗꓪ ꓥ ꓟꓲ ꓙꓲˍ ꓟ ꓒꓬꓱꓼ ꓡ꓿ ꓣꓳ ꓠꓯꓸꓼ ꓗꓪ ꓢꓲ ꓒꓽ ꓬꓰ-ꓢꓴ ꓤ ꓠꓱ ꓥꓳ ꓐꓯˍ ꓟ ꓠꓬ ꓣꓳ ꓞꓳ ꓙꓳˍ ꓟ ꓗꓪ ꓐꓰ ꓫꓸ ꓕꓱˍ ꓟ ꓗꓪ ꓐꓰ ꓬꓰ ꓓꓳ ꓡ꓿ ꓖꓳ ꓟ ꓑꓶꓸ ꓓꓴ ꓣꓳ ꓠꓲꓹ ꓟꓲ ꓟ ꓦꓬꓼ ꓠꓬꓲ ꓗꓪ ꓠꓲꓹ ꓟꓲ ꓙꓲ-ꓢꓴ ꓢꓲ ꓤ ꓣꓱꓽ ꓔꓬ ꓟ ꓦꓬꓼ ꓠꓬꓲ ꓗꓪ ꓣꓳ ꓮ ꓡꓲ ꓬꓰˍ ꓟꓲ ꓬꓰ ꓠꓬ ꓬꓰ ꓓꓻ ꓡꓳ꓿ ꓮꓸ ꓫꓵ ꓥ ꓟꓲ ꓬꓰ ꓓꓻ ꓥꓳ꓿ ꓖꓳ ꓡꓱ ꓥ ꓟꓲ ꓡꓳꓹ ꓬꓰˍ ꓕꓯ ꓦꓬꓼ ꓠꓬꓲ ꓖꓳ ꓡꓰˍ ꓕꓯ ꓪꓴ-ꓢ ꓡꓰ ꓣꓳ ꓔꓯ ꓕꓲ ꓘꓶꓽ ꓡꓰ ꓕꓲ ꓘꓶꓽ ꓮ ꓡꓲ ꓕꓲ ꓠꓬꓲ ꓮ ꓡꓲ ꓕꓲ ꓑꓹ ꓮ ꓡꓲ ꓕꓲ ꓙꓰ ꓗꓪ ꓫꓸ ꓕꓱ ꓔ ꓟ ꓮꓽ ꓙꓵ ꓠꓬ ꓣꓳ ꓔꓯ ꓒꓴ ꓒꓴ ꓡꓯꓽ ꓡꓯ ꓟꓸ ꓖꓶ ꓡ ꓥꓳ꓿ ꓕꓱ ꓟ ꓡꓰ ꓟꓽ ꓞꓲ ꓟꓸ ꓟꓲ ꓕꓳ ꓗꓪ ꓡꓳꓸ ꓠꓬ ꓕꓯ ꓣꓳ ꓟꓽ ꓙꓲˍ ꓟ ꓬꓰˍ ꓟ ꓐꓰ ꓙꓲˍ ꓟ ꓬꓰˍ ꓟ ꓮꓽ ꓙꓵ ꓠꓬ ꓠꓱꓸ ꓦꓶꓽ ꓣꓳ ꓛꓲ ꓗꓪ ꓗꓪ ꓙꓳˍ ꓟ ꓠꓱꓸ ꓦꓶꓽ ꓗꓪ ꓚꓳꓸ ꓥ ꓟꓲ ꓗꓸ ꓛꓲ ꓟꓳꓸ ꓖꓶ ꓓꓳ ꓡ ꓙꓳ꓿ ꓖꓳ ꓟ ꓑꓶꓸ ꓓꓴ ꓣꓳ ꓠꓲꓹ ꓟꓲ ꓦꓬꓼ ꓠꓬꓲ ꓬꓲ ꓙꓲ ꓙꓳˍ ꓕꓯ ꓣꓳ ꓮ ꓡꓲ ꓞꓳ ꓙꓳ ꓔꓬ꓾ ꓣꓳ ꓠꓯꓸꓼ ꓗꓪ ꓮꓸ ꓫꓵ ꓙꓳˍ꓾ ꓣꓳ ꓠꓯꓸꓼ ꓗꓪ ꓬꓲꓼ ꓤ ꓠꓬꓲ ꓤ ꓐꓰ ꓟꓽ ꓧꓳꓹ ꓡꓯꓽ ꓘꓳˍ ꓟ ꓢꓰꓼ ꓡꓯꓽ ꓘꓳˍ ꓟ ꓬꓲ ꓫꓵꓹ ꓙꓰ ꓙꓳˍ꓾ ꓢꓴˍ ꓟ ꓙꓳˍ꓾ ꓮ ꓡꓲ ꓫꓵ ꓙꓳˍ꓾ ꓪꓴ-ꓢ ꓔꓯ ꓫꓱꓸ ꓖꓶˍ ꓟ ꓠꓯꓸꓼ ꓗꓪ ꓢꓯꓸ ꓔꓬ꓾ ꓬꓲꓼ ꓤ ꓠꓬꓲ ꓤ ꓔꓯ ꓔꓳꓹ ꓡꓯꓽ ꓘꓳ ꓐꓯ ꓡꓯꓽ ꓘꓳ ꓣꓳ ꓦꓲ ꓗꓪ ꓗꓳꓹ ꓡꓯꓽ ꓘꓳ ꓕꓱ ꓡꓱ ꓫꓵꓽ ꓗꓪ ꓢꓯꓸ ꓔꓬ ꓣꓳ ꓓꓵꓽ ꓙꓽ ꓠꓬꓲ ꓛꓳ꓿ ꓮ ꓡꓲ ꓥ ꓟꓲ ꓡꓳꓹ ꓬꓰ ꓕꓲ ꓠꓬꓲ ꓗꓪ ꓣꓳ ꓫꓵꓸ ꓔ ꓟ ꓤ ꓫꓵꓸ ꓗꓪ ꓮꓸ ꓫꓵ ꓫꓵꓸ ꓔ꓾ ꓥꓶˍ ꓟ ꓫꓵꓸ ꓔ ꓠꓬ ꓥꓶˍ ꓟ ꓶꓼ ꓟꓶˍ ꓥꓳ꓿ ꓙꓲˍ ꓟ ꓫꓵꓸ ꓔ ꓐꓯ ꓙꓲˍ ꓟ ꓶꓼ ꓟꓶˍ ꓥꓳ꓿ ꓠꓵꓻ ꓠꓲꓹ ꓫꓵꓸ ꓔ ꓠꓬ ꓫꓵꓸ ꓤ ꓠꓲꓹ ꓪ ꓥꓳ꓿ ꓫꓵꓸ ꓤ ꓠꓲꓹ ꓫꓵꓸ ꓔ ꓠꓬ ꓪꓴ-ꓢ ꓡꓰ ꓶꓼ ꓥꓳ ꓙꓱꓽ ꓖꓶ ꓡ ꓟ ꓟꓬ ꓟꓶˍ ꓥꓳ꓿ ꓖꓳ ꓟ ꓑꓶꓸ ꓓꓴ ꓠꓲꓹ ꓟꓲ ꓣꓳ ꓦꓬꓼ ꓠꓬꓲ ꓗꓪ ꓬꓯꓼ ꓗꓳꓹ ꓕꓳ ꓶ ꓗꓪ ꓣꓳ ꓔꓯ ꓐꓯ ꓖꓶ ꓡ ꓟ ꓣꓳ ꓡ ꓛꓱ ꓔꓯ ꓙꓵꓽ ꓠꓹ ꓟ ꓟꓸ ꓟꓲ ꓗꓪ ꓐꓰ ꓣꓳ ꓓꓵꓽ ꓙꓽ ꓠꓬꓲ ꓓꓴ ꓬꓰ ꓡꓯ꓿ ꓝꓮꓲ ꓠꓬ ꓢꓲ ꓒꓽ ꓬꓰ-ꓢꓴ ꓡꓰ ꓔꓱꓹ ꓔꓱꓹꓼ ꓐꓰ ꓣꓳ ꓔꓯ ꓐꓯ ꓖꓶ ꓡꓳ꓿ ꓡ ꓛꓱ ꓗꓪ ꓓꓳ ꓡ ꓟ ꓐꓯ ꓘꓶꓽ꓾ ꓟꓷꓽ ꓠꓷꓹ ꓗꓪ ꓐꓰ ꓫꓸ ꓕꓱ ꓓꓳ ꓡ ꓟ ꓐꓯ ꓘꓶꓽ ꓠꓬ ꓠꓲꓹ ꓟ ꓗꓪ ꓥꓶˍ ꓟ ꓙꓳˍ ꓠꓬ ꓥꓶˍ ꓟ ꓓꓳ ꓡ ꓙꓳ꓿ ꓙꓲˍ ꓟ ꓙꓳˍ ꓠꓬ ꓙꓲˍ ꓟ ꓓꓳ ꓡ ꓙꓳ꓿ ꓢꓲ ꓜꓲ ꓠꓬ ꓙꓲˍ ꓥꓳ ꓐꓯ ꓠꓬ ꓬꓲ ꓢꓶꓽ ꓟ ꓖꓶ ꓙꓲˍ ꓙꓳ꓿ ꓬꓲ ꓜꓲ ꓟ ꓟꓽ ꓙꓲˍ ꓠꓬ ꓬꓲ ꓢꓶꓽ ꓖꓶ ꓟꓽ ꓙꓲ꓿ ꓬꓲ ꓕꓯꓽ ꓢꓲ ꓗꓪ ꓥ ꓟꓲ ꓕꓱ ꓡꓱ ꓡꓳꓸ ꓓꓳ ꓡ꓿ ꓬꓲ ꓠꓯꓸꓼ ꓗꓪ ꓙꓳˍ ꓟ ꓬꓲ ꓕꓯꓽ ꓢꓲ ꓗꓪ ꓡꓳꓸ ꓓꓳ ꓡ꓿ ꓥꓶˍ ꓟ ꓠꓲꓽ ꓪ ꓔꓲ ꓢ-ꓓꓯ ꓤ ꓠꓱ ꓥꓳ ꓐꓯ ꓠꓬ ꓙꓲˍ ꓟ ꓥꓳꓽ ꓕꓱ ꓟꓽ ꓗꓴꓸ ꓐꓰ ꓐꓯˍ ꓡꓳ꓿ ꓖꓳ ꓠꓬ ꓣꓳ ꓡ ꓛꓱ ꓔꓯ ꓙꓲˍ ꓕꓯ ꓣꓳ ꓡ ꓛꓱ ꓕꓱ ꓟ ꓔꓯ ꓣꓳ ꓓꓵꓽ ꓙ ꓠꓬꓲˍ ꓕꓯ ꓙꓲˍ ꓟ ꓟꓽ ꓙꓲˍ ꓟ ꓓꓳ ꓡ ꓟ ꓙꓲ ꓠꓬ ꓣꓳ ꓠꓯꓸꓼ ꓗꓪ ꓙꓳˍ ꓟ ꓥ ꓐꓷˍ ꓐꓯˍ ꓟ ꓕꓱ ꓡꓱ ꓡꓳꓸ ꓪ ꓓ꓿ ꓕꓱ ꓟ ꓑꓶꓸ ꓓꓴ ꓣꓳ ꓙꓲ-ꓢꓴ ꓢꓲ ꓤ ꓐꓴ ꓕꓲ ꓣꓳ ꓡꓰ ꓕꓲ ꓣꓳ ꓠꓬ ꓡ ꓛꓱ ꓔꓯ ꓙꓲˍ ꓟ ꓙꓲꓽ ꓠꓹ ꓟ ꓜ ꓟꓳ ꓓꓴ ꓬꓰ ꓡꓯ꓿ ꓣꓳ ꓠꓲꓹ ꓟ ꓠꓯꓸꓼ ꓗꓪ ꓮꓸ ꓫꓵ ꓙꓳˍ ꓟ ꓕꓯꓽ ꓢꓲ ꓗꓪ ꓓꓳ ꓡ ꓥ ꓙꓳ꓿ ꓖꓳ ꓠꓬꓲ ꓣꓳ ꓕꓲ ꓣꓳ ꓡꓰ ꓕꓲ ꓣꓳ ꓠꓬ ꓢ ꓖꓶ ꓢꓲ ꓒꓽ ꓟꓲꓽ ꓙꓬ ꓗꓪ ꓣꓳ ꓫꓸ ꓕꓱ ꓘꓶꓽ ꓕꓲ ꓘꓶꓽ ꓡꓰ ꓕꓲ ꓘꓶꓽ ꓗꓪ ꓐꓰ ꓐꓯ ꓟꓴ ꓘꓶꓽ ꓡ ꓥꓳ ꓐꓯˍ ꓟ ꓔꓯ ꓧꓪꓸ ꓛꓲ ꓔ ꓓꓴ ꓬꓰ ꓡꓯ꓿ He'll be forever.